ꓬꓰ-ꓢꓴ ꓠꓬ ꓬꓲ ꓛꓳꓽ ꓐꓰ ꓐꓴ ꓐꓰ ꓒꓲ-ꓡꓲ-ꓑꓲ ꓟꓴꓽ ꓗꓪ ꓙꓰˍ ꓡꓳ꓿ ꓬꓲ ꓪꓽ ꓚ ꓫꓱˍ ꓕꓯ ꓬꓲ ꓛꓳꓽ ꓐꓰ ꓐꓴ ꓔꓯ ꓡ ꓞꓳ ꓮ ꓐꓲ ꓮꓽ ꓟ ꓥ ꓟ ꓢꓲ ꓮ ꓡꓲ ꓐꓯ ꓡ ꓐꓰ ꓠ ꓠꓬꓲˍ ꓡꓳ꓿ ꓬꓲ ꓪꓽ ꓡꓰ ꓠꓴ ꓠꓬ ꓖꓳ ꓓꓱ ꓓꓰꓹ ꓖꓴ ꓢꓲ ꓬꓳ-ꓦ ꓥꓳ ꓐꓰ ꓐꓰ ꓢꓲ ꓕꓲ ꓐꓱ ꓙꓳˍ ꓡꓳ꓿ ꓬꓲ-ꓡꓲ-ꓬ ꓥꓳ ꓥ ꓠꓬ ꓬꓲ-ꓡꓲ-ꓟꓲ ꓥꓳ ꓥ ꓠꓬ ꓟꓴ ꓠꓴ ꓝꓸ ꓢꓴ ꓐꓴ ꓗꓪ ꓟ ꓕꓲ ꓣꓳ ꓥꓳ ꓐꓰ ꓢꓴˍ ꓟꓲ ꓕꓲ ꓐꓱ ꓙꓳˍ ꓡꓳ ꓐꓰ ꓗꓷˍ ꓡꓳ꓿ ꓬꓰ-ꓢꓴ ꓡꓰ ꓝꓮꓲ ꓠ ꓠꓬꓲˍ ꓟ ꓠꓬ ꓖꓳ ꓡꓱ ꓥ ꓠꓬ ꓥꓪ ꓮꓽ ꓟ ꓥ ꓟ ꓠꓴ ꓪꓽ ꓠꓬ ꓮ ꓡꓲ ꓐꓯ ꓡ ꓐꓰ ꓠ ꓠꓬꓲˍ ꓡꓳ꓿ ꓖꓳ ꓕꓯ ꓢꓲ-ꓟꓴ-ꓒꓲ-ꓕꓱ ꓡꓰ ꓠꓴ ꓠꓽ ꓙꓲ-ꓢꓴ ꓖꓳ ꓕꓲ ꓣꓳ ꓟ ꓥꓳ꓿ ꓢꓰꓽ ꓔꓬ ꓟ ꓪꓴ-ꓢ ꓬꓲꓼ ꓮ ꓐꓲ ꓥꓳ ꓐꓰ ꓒꓳꓹ ꓖꓶˍ ꓡꓳ꓿ ꓒꓲ-ꓕꓱ ꓐꓯˍ ꓟ ꓠꓬ ꓡꓳ ꓓꓰ ꓥ ꓡꓳ꓿ ꓬꓳ-ꓠ ꓬꓲ ꓤ ꓮ ꓕꓲ ꓣꓳ ꓬꓲ ꓠꓬꓲ ꓤ ꓢꓲ-ꓟꓴ ꓔꓯ ꓬꓰ-ꓢꓴ ꓡꓰ ꓗꓷ ꓔ ꓟ ꓟꓬꓱꓽ ꓥ ꓡꓳ꓿ ꓡꓳ ꓓꓰ ꓕꓯ ꓢꓲ ꓜꓶꓻ ꓔ ꓟ ꓔꓶ ꓔ ꓟ ꓪꓴ-ꓢ ꓗꓴꓷꓼ ꓜꓶꓻ ꓜꓶ ꓔꓯ ꓒꓲ-ꓕꓱ ꓔꓯ ꓡꓰ ꓙꓳˍ ꓟ ꓥꓳ꓿ ꓫꓵꓻ ꓓꓴ ꓬꓲ ꓪꓽ ꓠꓬꓲˍ ꓟ ꓡꓰ ꓘꓴ ꓜꓲ ꓞꓳ ꓔꓯ ꓧꓪꓸ ꓡꓰ ꓟꓽ ꓘꓴ ꓐꓰ ꓐꓰ ꓓꓻˍ ꓡꓳ꓿ ꓒꓲ-ꓕꓱ ꓔꓬ ꓠꓬ ꓘꓴ ꓜꓲ ꓞꓳ ꓔꓬ ꓡꓳ꓿ ꓘꓴ ꓜꓲ ꓞꓳ ꓔꓬ ꓠꓬ ꓬꓰ-ꓢꓴ ꓔꓬ ꓡꓳ꓿ ꓬꓰ-ꓢꓴ ꓔꓬ ꓠꓬ ꓔꓲ ꓞꓲ ꓔꓲ ꓑ ꓚꓬꓴ ꓟꓶˍ ꓟ ꓢꓰꓼ ꓠꓬ ꓙꓳˍ ꓡꓳ ꓐꓰ ꓢꓲ ꓫꓬ ꓢꓴ ꓮꓸ-ꓐꓴ-ꓢꓲ ꓡꓰ ꓐꓰ ꓘꓶ ꓙꓳˍ ꓡꓳ꓿ ꓠꓬꓲ ꓠꓬꓲ ꓬꓰ-ꓢꓴ ꓡꓰ ꓣꓳ ꓕꓲ ꓣꓳ ꓡꓰ ꓕꓲ ꓣꓳ ꓔꓯ ꓥ ꓟꓲ ꓕꓱ ꓡꓱ ꓠ ꓠꓬꓲ ꓡ ꓥꓳ꓿ ꓥꓪ ꓮꓽ ꓟ ꓥ ꓟ ꓢꓴ ꓮ ꓡꓲ ꓐꓯˍ ꓡ꓾ ꓥꓪ ꓮꓽ ꓟ ꓥ ꓟ ꓠꓴ ꓪꓽ ꓮ ꓡꓲ ꓐꓯˍ ꓡ ꓐꓰ ꓠ ꓠꓬꓲ ꓡ ꓥꓳ꓿ ꓕꓱ ꓡꓱ ꓠ ꓠꓬꓲ ꓡ ꓕꓯ ꓣꓳ ꓮ ꓡꓲ ꓐꓰ ꓒꓳꓹ ꓖꓶ ꓠꓯꓹ ꓡ꓿ ꓣꓳ ꓠꓲꓹ ꓟ ꓘꓴ ꓗꓪ ꓐꓰ ꓬꓰ-ꓢꓴ ꓠꓬ ꓢꓰꓸ ꓔꓬ ꓟ ꓪꓴ-ꓢ ꓬꓲ ꓮ ꓐꓲ ꓥꓳ ꓐꓰ ꓫꓱꓸ ꓖꓶ ꓠꓯꓹ ꓡ꓿ ꓣꓳ ꓓꓴ ꓙꓽ ꓠꓽ ꓔ ꓟ ꓥꓳ ꓐꓰ ꓠꓬꓲ ꓠꓬꓲ ꓟ ꓢꓲ ꓫꓬ ꓕꓳ ꓜꓲ ꓗꓪ ꓐꓰ ꓓꓵꓽ ꓕꓽ ꓖꓶ ꓡ ꓥꓳ꓿